ꓮꓽ ꓙꓵ ꓢꓴ ꓔꓯ ꓧꓪ ꓧꓪ꓿ ꓠꓬꓲ ꓠꓹ ꓟ ꓕꓲ ꓧꓪ ꓐꓯ ꓟꓴ ꓘꓶ ꓩꓴ ꓡ ꓔꓬ ꓟ ꓔꓶ ꓫꓴ ꓔꓶ ꓙꓰ ꓔꓶ ꓟ ꓚꓱ ꓗꓪ ꓐꓰ ꓠꓬꓲ ꓠꓬꓲ ꓗꓪ ꓠꓬ ꓓ-ꓣ-ꓟ-ꓢ-ꓔꓲ ꓐꓰ ꓐꓯ ꓟ ꓓꓯ ꓓꓽ ꓡꓳ ꓜꓲ ꓔꓶ ꓙꓴ ꓔꓯ ꓐꓯ ꓟꓴ ꓘꓶ ꓩꓴ ꓡ ꓥꓳ꓿ ꓓꓯ ꓓꓽ ꓡꓳ ꓠꓬ ꓞꓹ ꓟꓵ ꓪꓳ ꓒꓬ ꓐꓯ ꓥ ꓟꓲ ꓪꓽ ꓜꓲ ꓟꓵ ꓪꓽ ꓓꓲ ꓟꓵ ꓮꓽ ꓙꓵ ꓗꓪ ꓔꓶ ꓒꓱ ꓡ ꓔ ꓟ ꓥ ꓡꓳ꓿ ꓟꓵ ꓟ ꓢꓲ ꓢꓲ ꓔꓶ ꓒꓱ ꓡ ꓢ ꓟ ꓪꓴ ꓠꓬꓲ ꓠꓬ ꓟ ꓗꓴꓷꓼ ꓗꓪ ꓠꓬ ꓮꓽ ꓘꓶ ꓔꓶ ꓟꓬ ꓟ ꓥꓳ꓿ ꓓꓯ ꓓꓽ ꓡꓳ ꓔꓶ ꓓꓴ ꓐꓱ ꓶ ꓩꓲ ꓞꓲ ꓮꓽ ꓘꓶ ꓙꓳ ꓢꓲ ꓠꓬꓲ ꓬꓲ ꓙ ꓟ ꓐꓱ ꓟ ꓗꓪ ꓪꓽ ꓜꓲ ꓔꓶ ꓢ ꓟ ꓥꓳ꓿ ꓮ ꓟꓶ ꓟ ꓦꓬꓼ ꓠꓬꓲ ꓗꓪ ꓓꓯ ꓓꓽ ꓡꓳ ꓬꓲ ꓒꓬꓽ ꓐꓰ ꓬꓲ ꓢꓶꓽ ꓐꓴ ꓠꓬ ꓧꓪ ꓗꓴ ꓓꓴ ꓐꓱ ꓶ ꓮꓽ ꓟꓬꓹ ꓜꓲ ꓗꓴ ꓙꓳˍ ꓟ ꓔꓯ ꓞꓳ ꓤ ꓐꓴ ꓢꓷꓸ ꓡ ꓠꓬꓲ ꓮꓽ ꓟꓬꓹ ꓙ ꓩꓴ ꓡ ꓔꓬ ꓟ ꓥ ꓡꓳ꓿ ꓬꓲ ꓒꓬꓽ ꓙꓽˍ ꓟ ꓗꓪ ꓐꓰ ꓫꓵꓽ ꓔꓯ ꓟ ꓔꓯ ꓟꓲ ꓓꓻ ꓡꓰ ꓝꓲˍ ꓡꓳ ꓐꓰ ꓐꓯ ꓔ ꓟ ꓙꓳˍ ꓡꓳ꓿ ꓓꓯ ꓓꓽ ꓡꓳ ꓜꓲ ꓔꓯ ꓚꓲ ꓛꓬ ꓦꓲ ꓐꓱ ꓘꓴꓽ ꓗꓪ ꓙꓽ ꓓꓴ ꓐꓱ ꓶ ꓕꓲ ꓜꓲ ꓠꓬꓲ ꓜꓲ ꓞꓲ ꓔꓶ ꓔꓬ ꓥ ꓟꓲ ꓶꓻ ꓡꓯꓼ ꓬꓰ ꓓꓴ ꓐꓱ ꓶ ꓔꓶ ꓔꓬ ꓟ ꓠꓬ ꓗꓳ ꓟꓬ ꓞꓲ ꓟ ꓙꓳ ꓡꓰ ꓢꓰ꓿ ꓬꓲ ꓜꓲ ꓔꓯ ꓬꓲ ꓡꓯꓼ ꓗꓸ ꓗꓪ ꓐꓰ ꓥ ꓟꓲ ꓬꓲ ꓫꓵꓸ ꓫꓵꓸ ꓢꓲ ꓥ ꓟꓲ ꓔꓶ ꓐ ꓡ ꓟ ꓥꓳ꓿ ꓬꓲ ꓡꓯꓼ ꓗꓸ ꓓꓶ ꓢꓲ ꓔꓶ ꓟ ꓔꓯ ꓠꓬ ꓟꓶ ꓦ ꓬꓲ ꓪꓴꓸ ꓦ ꓡ ꓟ ꓞꓳ ꓦ ꓕꓯ ꓡꓰ ꓔꓶ ꓠꓯꓹ ꓟ ꓥꓳ꓿ ꓬꓲ ꓜꓲ ꓔꓯ ꓕꓲ ꓜꓲ ꓐꓰ ꓕꓲ ꓜꓲ ꓠꓬꓲ ꓜꓲ ꓐꓰ ꓗꓷ ꓶ ꓢꓲ ꓔꓶ ꓠꓽ ꓔ ꓥ꓿ ꓬꓲ ꓡꓯꓼ ꓗꓸ ꓔꓶ ꓓꓴ ꓐꓱ ꓶ ꓬꓲ ꓠꓯꓸ ꓙ ꓢ ꓐꓰ ꓬꓲ ꓫꓵꓻ ꓙ ꓢ ꓐꓰ ꓞꓲ ꓙꓳˍ ꓟ ꓪꓹ ꓘꓴ ꓬꓲ ꓘꓴ ꓓꓵꓽ ꓢꓲ ꓟꓲ ꓠꓯ ꓧꓪ ꓡ ꓑ ꓛꓲ ꓐꓰ ꓮꓸ ꓠꓬꓲ ꓛꓲ ꓥ ꓠꓬ ꓢꓲ ꓒꓬꓽ ꓛꓲ ꓩꓲ ꓞꓲ ꓔꓲ ꓟꓬꓸ ꓑꓯꓸ ꓗꓷ ꓢꓲ ꓧꓳꓽ ꓗꓷ ꓠ ꓗꓹ ꓡꓳ꓿ ꓖꓳ ꓗꓸ ꓠꓯ ꓕꓲ ꓘꓳꓼ ꓞꓲ ꓙꓳˍ ꓟ ꓬꓲ ꓡꓯꓼ ꓗꓸ ꓔꓯ ꓓꓶ ꓗꓷ ꓢꓲ ꓮꓽ ꓢꓳꓸ ꓕꓯ ꓓꓵꓽ ꓔ ꓟ ꓪꓹ ꓘꓴ ꓬꓲ ꓘꓴ ꓗꓪ ꓬꓲ ꓡꓯꓼ ꓗꓸ ꓔꓯ ꓬꓲ ꓓꓳ ꓞꓳ ꓡꓯꓼ ꓟ ꓞꓲ ꓟꓲ ꓠꓯ ꓧꓪ ꓐꓰ ꓡ ꓑ ꓛꓲ ꓐꓰ ꓔꓱꓹ ꓗꓷ ꓢꓲ ꓔꓶ ꓖꓶ ꓠꓯꓹ ꓟ ꓥ ꓡꓳ꓿ ꓓꓯ ꓓꓽ ꓡꓳ ꓠꓬ ꓬꓲ ꓙꓰ ꓣꓱꓽ ꓓꓳ ꓡ ꓢ ꓟ ꓬꓲ ꓜꓲ ꓥ ꓠꓬꓲ ꓔꓶ ꓔ ꓟ ꓬꓲ ꓡꓯꓼ ꓗꓸ ꓠꓬ ꓔꓶ ꓖꓶ ꓗꓸ ꓠꓯ ꓕꓲ ꓠꓽ ꓘꓴ ꓗꓪ ꓬꓲ ꓙꓰ ꓣꓱꓽ ꓓꓳ ꓡ ꓢꓲ ꓬꓲ ꓜꓲ ꓪꓴꓽ ꓡ ꓡꓳ꓿ ꓬꓲ ꓡꓯꓼ ꓗꓸ ꓔꓶ ꓔ ꓟ ꓬꓲ ꓜꓲ ꓠꓬꓲ ꓘꓳꓼ ꓙꓳ ꓡꓰ ꓠꓬ ꓬꓲ ꓪꓰ ꓪꓰ ꓡ ꓢꓲ ꓬꓲ ꓢꓶ ꓓꓱꓼ ꓡꓳ꓿ ꓖꓳ ꓡꓱ ꓥ ꓟꓲ ꓔꓶ ꓔ ꓟ ꓡꓲ ꓘꓳꓼ ꓥꓪ ꓘꓳꓼ ꓙꓳ ꓡ ꓕꓯ ꓡꓰ ꓬꓲ ꓢꓶ ꓮꓽ ꓟꓬꓹ ꓓꓱꓼ ꓡ ꓟ ꓥ ꓡꓳ꓿ ꓬꓲ ꓫꓵꓻ ꓔꓶ ꓟ ꓗꓪ ꓟꓲ ꓟꓶ ꓦ ꓬꓲ ꓪꓴꓸ ꓦ ꓡ ꓟ ꓞꓳ ꓦ ꓕꓯ ꓬꓲ ꓫꓵꓻ ꓫꓵꓻ ꓠꓯꓹ ꓡꓳ꓿ ꓔꓶ ꓓꓴ ꓐꓱ ꓶ ꓕꓲ ꓑꓲ ꓠꓯꓸ ꓢꓲ ꓠꓬꓲ ꓕꓲ ꓑꓲ ꓫꓬ ꓟ ꓪꓹ ꓘꓴ ꓓꓵꓽ ꓢꓲ ꓟꓲ ꓠꓯ ꓧꓪ ꓡ ꓑ ꓛꓲ ꓐꓰ ꓮꓸ ꓠꓬꓲ ꓛꓲ ꓥ ꓠꓬ ꓢꓲ ꓒꓬꓽ ꓛꓲ ꓩꓲ ꓞꓲ ꓕꓲ ꓡꓰ ꓑꓯ ꓗꓷ ꓢꓲ ꓧꓳꓽ ꓗꓷ ꓗꓸ ꓠꓯ ꓬꓲ ꓘꓴ ꓔꓱꓹ ꓫꓵ ꓗꓪ ꓬꓲ ꓫꓵꓻ ꓢꓶ ꓕꓲ ꓢꓶ ꓔꓯ ꓕꓲ ꓡꓯꓼ ꓟ ꓞꓲ ꓔꓱꓹ ꓗꓷ ꓢꓲ ꓔꓶ ꓖꓶ ꓠꓯꓹ ꓟ ꓥꓳ꓿ ꓔꓶ ꓗꓷ ꓗꓸ ꓠꓯ ꓟꓶ ꓦ ꓟꓶ ꓦ ꓡ ꓠꓬ ꓕꓲ ꓠꓬꓲ ꓗꓪ ꓕꓲ ꓧꓪ ꓬꓲꓻ ꓙ ꓧꓳꓽ ꓖꓶ ꓠꓯꓹ ꓟ ꓥꓳ꓿ ꓬꓲ ꓫꓵꓸ ꓔꓶ ꓗꓷ ꓟ ꓕꓲ ꓠꓽ ꓙꓳ ꓡ ꓕꓯ ꓬꓲ ꓝꓲ ꓡꓲ ꓤ ꓣꓴ ꓓꓴ ꓡꓳ꓿ ꓬꓲ ꓫꓵꓸ ꓔꓶˍ ꓟ ꓗꓪ ꓐꓰ ꓥ ꓟꓲ ꓕꓲ ꓝꓲꓸ ꓐꓲ ꓕꓲ ꓝꓲ ꓠꓬꓲ ꓝꓲ ꓐꓲ ꓗꓷ ꓶ ꓢꓲ ꓔꓶˍ ꓠꓬ ꓕꓲ ꓬꓲ ꓗꓸ ꓗꓪ 108 ꓝꓲ ꓔꓶ ꓐ ꓡ ꓟ ꓥꓳ꓿ ꓓꓯꓸ ꓓꓳ ꓡꓳ ꓬꓲ ꓫꓵꓸ ꓝꓲ ꓠꓬ ꓬꓲ ꓡꓯꓼ ꓗꓸ ꓔꓶˍ ꓟ ꓡꓰ ꓐꓰ ꓠꓬꓲ ꓘꓳꓼ ꓞꓲ ꓕꓯ ꓬꓲ ꓪꓰ ꓪꓰ ꓬꓲ ꓢꓶꓽ ꓓꓵꓽ ꓪꓴꓻ ꓓꓴ ꓡ ꓢꓲ ꓠꓬꓲ ꓡꓲ ꓘꓳꓼ ꓥꓪꓽ ꓘꓳꓼ ꓞꓲ ꓙꓳ ꓡ ꓕꓯ ꓬꓲ ꓢꓶꓽ ꓮꓽ ꓟꓬꓹ ꓓꓵꓽ ꓡ ꓟ ꓥꓳ꓿ ꓬꓲ ꓡꓯꓼ ꓗꓸ ꓔꓶ ꓔ ꓟ ꓢꓶꓸ ꓟ ꓞꓲ ꓬꓲ ꓫꓵꓸ ꓔꓶ ꓔ ꓟ ꓠꓬ ꓬꓲ ꓢꓶꓽ ꓟꓬꓽ ꓠꓬꓲ ꓓꓵꓽˍ ꓟ ꓥ ꓡꓳ꓿ ꓓꓯꓸ ꓓꓳ ꓡꓳ ꓝꓲ ꓠꓬ ꓬꓲꓻ ꓙꓬ ꓟꓽ ꓙꓳ ꓟ ꓗꓪ ꓔꓶ ꓒꓴ ꓡ ꓐꓯ ꓥ ꓟꓲ ꓞꓽ ꓢꓯꓼ ꓮꓽ ꓘꓶꓸ ꓪꓽ ꓠꓬꓲˍ ꓟ ꓢ ꓦ ꓐꓰ ꓡꓲ ꓦ ꓕꓯ ꓠꓽ ꓕꓲ ꓠꓬꓲ ꓠꓬꓲꓽ ꓧꓪꓽ ꓬꓲꓻ ꓙꓬ ꓧꓳꓽ ꓖꓶ ꓠꓯꓹ ꓟ ꓥꓳ꓿ ꓩꓰ ꓞꓲꓼ ꓧꓳꓽ ꓖꓶˍ ꓟ ꓗꓪ ꓠꓬ ꓟꓶꓽ ꓦ ꓦ ꓪꓴꓸ ꓓꓴˍ ꓕꓯ ꓕꓲ ꓧꓪꓽ꓾ ꓟꓶꓽ ꓦ ꓦ ꓝꓲꓸ ꓖꓴ ꓡꓰ ꓔꓬ ꓕꓯ ꓕꓲ ꓧꓪꓽ ꓧꓳꓽ ꓖꓶˍ ꓠꓬ ꓪꓽ ꓜꓲ ꓜꓲˍ ꓟ ꓥꓳ꓿ ꓟꓶꓽ ꓦ ꓬꓲ ꓪꓴꓸ ꓦ ꓡ ꓕꓯ ꓩꓰ ꓞꓲꓼ ꓧꓳꓽ ꓖꓶˍ ꓟ ꓗꓪ ꓐꓰ ꓬꓲ ꓜꓲ ꓔꓯ ꓪꓴꓽ ꓡ ꓝꓲ ꓢꓲ ꓠꓬꓲ ꓬꓲ ꓢꓶꓽ ꓬꓲ ꓪꓰ ꓮꓽ ꓟꓬꓹ ꓐꓲ ꓡ ꓮꓽ ꓟꓬꓹ ꓓꓵꓽ ꓡ ꓝꓲˍ ꓡꓳ ꓐꓰ ꓢꓷ ꓪ ꓟꓽ ꓥ ꓡꓳ꓿ ꓬꓲ ꓪꓴꓸ ꓠꓴ ꓔꓯ ꓠꓬ ꓪꓴꓽ ꓒꓬꓽ ꓪꓴꓽ ꓤꓶ ꓚ ꓓꓴ ꓐꓱ ꓶ ꓬꓲ ꓪꓴꓸ ꓠꓴ ꓞꓶꓼ ꓙꓽˍ ꓟ ꓟꓬꓽ ꓠꓬꓲ ꓥ ꓡꓳ꓿ ꓖꓳ ꓡꓱ ꓥ ꓟꓲ ꓶꓻ ꓡꓯꓼ ꓬꓰ ꓓꓴ ꓐꓱ ꓶ ꓔꓶ ꓔ ꓠꓬ ꓬꓲ ꓪꓴꓸ ꓠꓴ ꓞꓲꓼ ꓖꓶ ꓟꓽ ꓓ꓿ ꓠꓬꓲꓽ ꓦ ꓢ ꓦ ꓡꓲ ꓦ ꓗꓪ ꓓꓯꓸ ꓓꓳ ꓡꓳ ꓢꓶꓽ ꓮꓽ ꓟꓬꓹ ꓓꓵꓽˍ ꓟ ꓥ ꓡꓳ꓿ ꓖꓳ ꓡꓱ ꓥ ꓟꓲ ꓬꓲ ꓪꓰ ꓠꓬ ꓕꓲ ꓘꓳꓼ ꓡꓱꓸ ꓪꓰˍ ꓟ ꓬꓲ ꓜꓲ ꓕꓲ ꓙꓰ ꓥ ꓟꓽ ꓪꓴꓽ ꓠꓬꓲ ꓟꓶꓽ ꓦ ꓦ ꓝꓲꓸ ꓕꓯ ꓥ ꓟꓲ ꓬꓲ ꓢꓶꓽ ꓧꓹ ꓔ ꓟ ꓥ ꓡꓳ꓿ ꓮꓽ ꓟꓶ ꓐꓯ ꓟꓴ ꓖꓶ ꓗꓷ ꓟ ꓠꓬ ꓔꓶ ꓫꓵꓽ ꓔꓶ ꓙꓰ ꓔꓶˍ ꓟ ꓚꓴ ꓗꓪ ꓐꓰ ꓓꓵꓽ ꓢꓲ ꓔꓲ ꓐꓰ ꓐꓯ ꓟ ꓓꓯꓸ ꓓꓳ ꓡꓳ ꓔꓶ ꓙꓳ ꓔꓯ ꓐꓯ ꓟꓴ ꓖꓶ ꓩꓴ ꓡ ꓟ ꓥ ꓡꓳ꓿ ꓔꓶ ꓙꓳ ꓕꓲ ꓟ ꓔꓯ ꓠꓬ ꓪꓰ ꓢ ꓣ ꓪꓯꓼ ꓢꓯꓼ ꓗꓪ ꓐꓰ ꓐꓯ ꓔ ꓟ ꓔꓯ ꓕꓲ ꓚ ꓐꓯ ꓟꓴ ꓖꓶ ꓩꓴ ꓡ ꓟ ꓥ ꓡꓳ꓿ ꓠꓽ ꓠꓹ ꓢꓯꓼ ꓖꓶ ꓔꓬ ꓢꓴ ꓮꓽ ꓙꓵ ꓔꓯ ꓖꓶ ꓫ ꓟꓳ ꓪ꓿